ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓿ ꓕꓱ ꓕꓲ ꓙꓵꓹ Dialogue with Culture ꓐꓯˍ ꓟ ꓡꓲꓽ ꓒꓲꓼ ꓐꓰ ꓫꓸ ꓕꓱ ꓡꓯꓽ ꓧꓪ ꓟ ꓐꓯˍ ꓟ ꓕꓱ ꓟ ꓚꓱꓹ ꓔꓯ ꓣꓳ ꓮꓸ ꓔꓲꓸ ꓠ ꓠꓽ ꓓꓴ ꓬꓰ ꓡꓯ꓿ ꓠꓬꓲꓸ ꓠꓬꓲ ꓙꓲ-ꓢꓴ ꓢꓲ ꓤ ꓐꓴ ꓠꓯꓸꓼ ꓗꓪ ꓓꓯ-ꓡꓳꓸ ꓐꓯˍ ꓟ ꓕꓱ ꓟ ꓠꓬ ꓮꓽ ꓘꓶꓸ ꓐꓯ ꓔꓬ ꓟ ꓥ ꓡꓳ꓿ ꓪꓴ-ꓢ ꓟꓸ ꓟꓲ ꓢꓳ ꓢꓴ ꓮꓽ ꓟꓬꓹ ꓠꓬ ꓕꓱ ꓟ ꓔꓯ ꓢꓳ ꓠꓬꓲ ꓐꓷˍ ꓥꓳ꓿ ꓘꓴꓽ ꓞꓳ ꓕꓲ ꓟ ꓡꓰ ꓕꓲ ꓟ ꓗꓪ ꓕꓱ ꓟ ꓔꓯ ꓐꓯ ꓔꓬ ꓟ ꓥ ꓡꓳ꓿ ꓮ ꓡꓲ ꓔ ꓠꓲ ꓕꓱ ꓟ ꓔꓯ ꓐꓯ ꓡ ꓥ꓿ ꓕꓱ ꓟ ꓠꓬ ꓠꓬꓲꓸ ꓠꓬꓲ ꓣꓳ ꓠꓯꓸꓼ ꓗꓪ ꓮꓽ ꓘꓶꓸ ꓣꓱꓽ ꓬꓯꓼˍ ꓟ ꓕꓲ ꓫꓵꓽ ꓗ ꓡ ꓟ ꓪꓴꓸ ꓠꓬꓲ ꓠꓲ ꓕꓱ ꓟ ꓔꓯ ꓜꓳꓽ ꓔꓬ ꓟ ꓥ ꓡꓳ꓿ ꓓꓯ-ꓡꓳꓸ ꓐꓯˍ ꓟ ꓕꓱ ꓕꓲ ꓘꓶꓽ ꓠꓬ ꓫꓸ ꓕꓱ ꓡꓯꓽ ꓧꓪ ꓟ ꓓꓰꓽ ꓟꓽ ꓥ ꓐꓷ꓿ ꓬꓲ ꓟꓸ ꓟꓲꓽ ꓠꓬ ꓮꓽ ꓘꓶꓸ ꓠꓯꓸˍ ꓟ ꓮꓽ ꓘꓶꓸ ꓬꓲ ꓟꓸ ꓟꓲꓽ ꓓꓳˍ ꓟ ꓥ ꓐꓷ꓿ Dialogue with Culture ꓐꓯ ꓕꓽ ꓠꓽ ꓠꓲ ꓡꓲꓽ ꓒꓲꓼ ꓐꓰ ꓫꓸ ꓕꓱ ꓡꓯꓽ ꓧꓪ ꓟ ꓓꓰꓽ ꓟꓽ ꓞꓲ ꓙꓲ ꓠꓲꓹ ꓠꓯꓸꓼ ꓗꓪ ꓡꓲꓽ ꓒꓲꓼ ꓔꓯ ꓥ ꓟꓲ ꓜꓳꓽ꓾ ꓡꓲꓽ ꓒꓲꓼ ꓥ ꓟꓲ ꓙꓲ ꓠꓲꓹ ꓔꓯ ꓜꓳꓽ ꓢꓲ ꓠꓲ ꓕꓱ ꓡꓰ ꓕꓲ ꓟ ꓗꓷ ꓡꓰ ꓠꓹ ꓟ ꓔꓯ ꓐꓯ ꓠꓲꓹ ꓫꓵˍ ꓟ ꓥ ꓐꓷ꓿ ꓕꓱ ꓟ ꓚꓱꓹ ꓔꓯ ꓣꓳ ꓛꓳꓽ ꓠꓬꓲ ꓠꓬ ꓗꓶꓸ ꓕꓯ ꓙꓲ-ꓢꓴ ꓐꓴ ꓞꓲꓼ ꓗꓪ ꓠꓬ ꓚꓵ ꓚꓵ ꓡꓲꓽ ꓒꓲꓼ ꓐꓰ ꓙꓲ ꓠꓲꓹ ꓕꓱ ꓟ ꓠꓬ ꓕꓲ ꓟ ꓗꓷ ꓡꓰ ꓠ ꓕꓱ ꓡꓰ ꓣꓱꓽ ꓫꓬꓼ ꓐꓷ꓿ ꓟꓳꓸ ꓖꓶ ꓓꓴ ꓕꓶꓽ 1 ꓕꓱ 4 ꓞꓲ ꓗꓪ ꓘꓴꓽ ꓞꓳ ꓫꓵꓽ ꓟ ꓐꓯˍ ꓟ ꓠꓬ ꓠꓬꓲꓸ ꓠꓬꓲ ꓣꓳꓽ ꓕꓲ ꓞꓲꓼ ꓗꓪ ꓡꓰ ꓐꓰ ꓘꓴꓽ ꓞꓳ ꓟꓽ ꓪꓽ ꓡꓯꓽ ꓧꓪ ꓟ ꓗ-ꓕꓳ-ꓡꓲ ꓙꓲ-ꓢꓴ ꓘꓴꓽ ꓞꓳ LGBT ꓘꓴꓽ ꓞꓳ ꓫꓵꓽ ꓟ ꓔꓯ ꓐꓯ ꓠꓲꓹ ꓫꓵˍ ꓟ ꓟꓽ ꓥ ꓐꓷ꓿ ꓖꓳ ꓕꓲ ꓞꓲꓼ ꓗꓪ ꓠꓬ ꓘꓴꓽ ꓞꓳ ꓠꓬ ꓕꓲ ꓟ ꓙꓳˍ ꓥ꓿ ꓖꓳ ꓟ ꓠꓯꓸꓼ ꓗꓪ ꓡꓲꓽ ꓒꓲꓼ ꓟꓽ ꓪꓽ ꓡꓯꓽ ꓧꓳ ꓟꓽ ꓫꓱꓹ ꓡꓯꓽ ꓧꓪ ꓟ꓾ ꓞꓳ ꓫꓵꓽ ꓟꓽ ꓪꓽ ꓡꓯꓽ ꓧꓳ ꓟꓽ ꓫꓱꓹ ꓡꓯꓽ ꓧꓪ ꓟ ꓘꓴꓽ ꓞꓳ ꓫꓵꓽ ꓟ ꓔꓯ ꓐꓯ ꓠꓲꓹ ꓫꓵ ꓫꓵꓽ ꓥ ꓐꓷ ꓥ꓿ ꓖꓳ ꓟ ꓘꓴꓽ ꓞꓳ ꓫꓵꓽ ꓟ ꓠꓬ ꓚꓲꓸ ꓛꓬ ꓡꓲꓽ ꓒꓲꓼ ꓡꓰ ꓐꓰ ꓪꓽ ꓘꓴˍ ꓟ ꓥ ꓟꓲ ꓟꓽ ꓪꓽ ꓡꓯꓽ ꓧꓳ ꓟꓽ ꓫꓱꓹ ꓡꓯꓽ ꓧꓳ ꓫꓬꓼ ꓐꓷ꓿ ꓕꓲ ꓐꓱ ꓠꓬ ꓛꓲ ꓝꓲꓸ ꓖꓶ ꓢꓷꓸ ꓪꓽ ꓘꓴˍ ꓟ꓾ ꓕꓲ ꓐꓱ ꓠꓬ ꓦꓰꓼ ꓢꓷꓸ ꓪꓽ ꓘꓴˍ ꓟ꓾ ꓕꓲ ꓐꓱ ꓠꓬ ꓟꓲ ꓠꓯ ꓗꓪ ꓛꓲ ꓬꓲ ꓓꓴ ꓠꓶꓽ ꓡꓰ ꓠ ꓪꓴꓸ ꓓꓵ ꓕꓵꓼ ꓢꓷꓸ ꓪꓽ ꓘꓴˍ ꓟ ꓕꓱ ꓡꓱ ꓫꓵꓽ ꓞꓳ ꓫꓵꓽ ꓕꓲ ꓫꓵꓽ ꓡꓰ ꓕꓲ ꓫꓵꓽ ꓟꓽ ꓪꓽ ꓡꓯꓽ ꓧꓳ ꓟꓽ ꓫꓱꓹ ꓡꓯꓽ ꓧꓳ ꓫꓬꓼ ꓐꓷ ꓥ꓿ ꓖꓳ ꓕꓲ ꓙꓵꓹ ꓗꓪ ꓘꓴꓽ ꓞꓳ ꓫꓵꓽ ꓟ ꓜꓱꓽˍ ꓟ ꓡꓲꓽ ꓒꓲꓼ ꓠꓬ ꓪꓽ ꓘꓴ ꓥꓳꓽ ꓠꓬ ꓠꓬꓲꓸ ꓠꓬꓲ ꓗꓪ ꓛꓲ ꓕꓲ ꓐꓱ ꓠꓯꓸꓼ ꓗꓪ ꓜꓳꓽ ꓔꓬ ꓐꓷ꓿ ꓔꓯ ꓥꓳꓽ ꓐꓯˍ ꓠꓬ ꓲ-ꓓꓲ-ꓬ ꓗꓪ ꓘꓴꓽ ꓞꓳ ꓠꓯꓸꓼ ꓗꓪ ꓪꓽ ꓘꓴˍ ꓟ ꓡꓲꓽ ꓒꓲꓼ ꓟꓽ ꓪꓽ ꓡꓯꓽ ꓧꓳ ꓟꓽ ꓫꓱꓹ ꓡꓯꓽ ꓧꓪ ꓟ ꓟ ꓡꓲꓸ ꓟ ꓙꓳˍ ꓢꓲꓽ ꓐꓷ꓿ ꓖꓳ ꓟ ꓠꓬ ꓗꓸ ꓕꓲ ꓕꓲ ꓞꓲꓼ ꓗꓪ ꓝꓲ ꓓꓴ ꓐꓴ ꓕꓲ ꓜꓶ ꓗꓪ ꓜꓱꓽ ꓦꓲ ꓟ ꓡꓲꓽ ꓒꓲꓼ ꓚꓱꓹ ꓮ ꓜ ꓮ ꓜ ꓲ-ꓓꓲ-ꓬ ꓗꓪ ꓛꓲ ꓡꓳ ꓫꓬꓼ ꓐꓷ ꓥ꓿ ꓖꓳ ꓡꓱ ꓢꓲ ꓠꓬꓲ ꓕꓱ ꓡꓰ ꓚꓲ ꓛꓬ ꓡꓲꓽ ꓒꓲꓼ ꓡꓰ ꓐꓰ ꓕꓲ ꓡꓰ ꓕꓱ ꓡꓰ ꓛꓳ ꓔꓬ ꓟ ꓠꓯꓸꓼ ꓗꓪ AD 300 ꓘꓳꓼ ꓙ ꓡꓰ ꓠꓬ ꓪ ꓔꓲ ꓗꓳ-ꓢꓲ-ꓔꓯ-ꓔꓯ ꓙꓲꓹ ꓛꓲ ꓡ ꓕꓯ ꓠꓬ ꓙꓲ-ꓢꓴ ꓢꓲ ꓜꓽ ꓐꓴ ꓠꓬ ꓒꓴ ꓒꓴ ꓡꓯꓽ ꓡꓯꓽ ꓪꓽ ꓘꓴ ꓠꓹ ꓟ ꓐꓱ ꓶ ꓙꓲꓽ ꓪꓽ ꓪ ꓡꓰꓳ꓿ ꓖꓳ ꓡꓱ ꓢꓲ ꓠꓬꓲ ꓪ ꓔꓲ ꓗꓳ-ꓢꓲ-ꓔꓯ-ꓔꓯ ꓡꓰ ꓘꓴ ꓞꓳ ꓘꓴꓽ ꓗꓪ ꓣꓳ-ꓟ ꓡꓲꓽ ꓒꓲꓼ ꓕꓲ ꓟ ꓓꓰꓽ ꓜꓱꓽ ꓢꓷꓸ ꓪꓽ ꓘꓴ ꓠꓹ ꓟ꓾ ꓣꓳ-ꓟ ꓫꓸ ꓪ ꓕꓲ ꓫꓬꓽ ꓓꓰꓽ ꓢꓷꓸ ꓜꓱꓽ ꓢꓷꓸ ꓪꓽ ꓘꓴ ꓠꓹ ꓟ꓾ ꓟꓲ ꓠꓯ ꓕꓳ ꓟ ꓗꓪ ꓙꓳˍ ꓟ ꓘꓴ ꓞꓳ ꓮꓽ ꓙꓵ ꓠꓬ ꓕꓲ ꓟ ꓗꓷ ꓡꓰ ꓠꓹ ꓟ ꓕꓱ ꓡꓱ ꓫꓵꓽ ꓬꓰ ꓡꓳ ꓫꓬꓼ ꓐꓷ꓿ ꓖꓳ ꓡꓱ ꓢꓲ ꓠꓬꓲ 1905 ꓘꓳꓼ ꓗꓷ ꓬꓲ ꓢꓲ ꓗꓪ ꓠꓬ ꓗꓸ ꓕꓯ ꓝꓲ ꓓꓴ ꓐꓴ ꓙꓲꓹ ꓗꓪ ꓡꓰ ꓐꓰ ꓚꓲ ꓛꓬ ꓡꓲꓽ ꓒꓲꓼ ꓡꓰ ꓚꓲ ꓛꓬ ꓪꓽ ꓘꓴ ꓠꓹ ꓟ ꓕꓱ ꓡꓱ ꓕꓲ ꓧꓪꓹ ꓬꓰ ꓠꓹ ꓟ ꓐꓱ ꓶ ꓕꓲ ꓧꓪꓹ ꓕꓱ ꓡꓱ ꓛꓬꓻ ꓫꓬꓼ ꓐꓷ꓿ ꓖꓳ ꓕꓲ ꓠꓬꓲ ꓗꓪ ꓙꓳ ꓢꓲ ꓠꓲ Dialogue with Culture ꓐꓯˍ ꓟ ꓕꓱ ꓡꓱ ꓒꓬꓱꓼ ꓡꓳ ꓫꓵꓽ ꓥ ꓐꓷ꓿ ꓚꓲ ꓛꓬ ꓡꓲꓽ ꓒꓲꓼ ꓗꓪ ꓐꓰ ꓪꓽ ꓘꓴ ꓪ ꓠꓹ ꓟ ꓐꓱ ꓶ ꓥ ꓐꓷ꓿ ꓕꓱ ꓡꓱ ꓛꓱꓼ ꓡ ꓟ ꓠꓬ ꓮ ꓡꓲꓳ ꓫꓵꓽ ꓥ ꓐꓯ ꓠꓬ ꓢꓲꓽ ꓫꓬ ꓕꓶꓽ ꓗꓪ ꓟ ꓔꓯ ꓕꓱ ꓡꓱ ꓜꓱꓽ ꓫꓬꓼ ꓐꓷ꓿ ꓟꓽ ꓓ ꓠꓬ ꓢꓲ ꓒꓽ ꓬꓰ-ꓢꓴ ꓟꓲ ꓠꓯ ꓗꓪ ꓬꓯꓼ ꓡ ꓟ ꓚꓱꓹ ꓔꓯ ꓟꓳꓸ ꓬꓲ ꓟꓸ ꓟꓲ ꓒꓶꓸˍ ꓟ ꓥ ꓐꓷ꓿ ꓢꓲ ꓒꓽ ꓬꓰ-ꓢꓴ ꓠꓬ ꓪꓴ-ꓢ ꓥ ꓡꓳ꓿ ꓖꓳ ꓡꓱ ꓥ ꓟꓲ ꓟꓲ ꓠꓯ ꓗꓪ ꓟꓲ ꓠꓯ ꓞꓳ ꓤ ꓕꓲ ꓣꓳˍ ꓡꓰ ꓐꓰ ꓬꓯꓼ ꓡ ꓡꓳ꓿ ꓪꓴ-ꓢ ꓠꓬ ꓟꓲ ꓠꓯ ꓞꓳ ꓤ ꓛꓱꓼ ꓡ ꓟ ꓥ ꓡꓳ꓿ ꓬꓳ-ꓦ ꓕꓶꓽ 1 ꓕꓱ 14 ꓝꓲ ꓗꓪ ꓐꓯ ꓘꓶꓽ ꓠꓬ ꓟꓲ ꓠꓯ ꓞꓳ ꓤ ꓛꓱꓼ ꓡꓳ ꓐꓰ ꓕꓱ ꓡꓱ ꓐꓯˍ ꓐꓷ꓿ ꓶꓼ ꓓꓳ ꓫꓱꓹ ꓓꓳ ꓠꓬ ꓪꓴ-ꓢ ꓐꓯ ꓘꓶꓽ ꓠꓬ ꓪꓴ-ꓢ ꓠꓬ ꓟꓲ ꓠꓯ ꓞꓳ ꓤ ꓛꓱꓼ ꓡꓳ꓿ ꓢꓲ ꓒꓽ ꓬꓰ-ꓢꓴ ꓟꓲ ꓠꓯ ꓞꓳ ꓤ ꓛꓱꓼ ꓡ ꓕꓯ ꓠꓬ ꓮ ꓡꓲ ꓥ ꓐꓯ ꓠꓬ ꓬꓲ ꓠꓬ ꓪꓴ-ꓢ ꓥ ꓥ ꓟꓲ ꓬꓲ ꓠꓲꓹ ꓫꓵˍ ꓟ ꓡꓰ ꓐꓰ ꓟꓽ ꓥ ꓥ꓿ ꓬꓲ-ꓢꓷ-ꓡꓰ-ꓡ ꓞꓳ ꓬꓲ ꓛꓱꓼ ꓡ ꓢꓲ ꓠꓬꓲ ꓬꓲ-ꓢꓷ-ꓡꓰ-ꓡ ꓞꓳ ꓐꓴ ꓡꓲꓽ ꓒꓲꓼ ꓡꓰ ꓐꓰ ꓬꓲ ꓛꓳ꓾ ꓬꓲ-ꓢꓷ-ꓡꓰ-ꓡ ꓞꓳ ꓙꓲ ꓠꓲꓹ ꓡꓰ ꓐꓰ ꓬꓲ ꓙꓲ ꓔꓬ ꓡꓳ꓿ ꓥꓪ ꓠꓬ ꓪꓴ-ꓢ ꓥ ꓡꓳ꓾ ꓮꓽ ꓙꓵ ꓑ ꓩꓴ ꓓꓴ ꓥꓳ ꓐꓰ ꓕꓱ ꓡꓱ ꓢꓲ ꓒꓽ ꓬꓰ-ꓢꓴ ꓠꓬ ꓟꓽ ꓐꓯ꓿ ꓬꓲ ꓠꓬ ꓬꓲ-ꓢꓷ-ꓡꓰ ꓡꓲꓽ ꓒꓲꓼ ꓔꓯ ꓒꓵꓽ꓾ ꓬꓲ-ꓢꓷ-ꓡꓰ ꓙꓲ ꓠꓲꓹ ꓔꓯ ꓬꓲ ꓠꓬ ꓒꓵꓽ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓬꓲ-ꓢꓷ-ꓡꓰ-ꓡ ꓞꓳ ꓐꓴ ꓡꓰ ꓐꓰ ꓟꓽ ꓥ꓿ ꓬꓲ ꓠꓬ ꓐꓶꓽ ꓞꓳ ꓐꓴ ꓠꓯꓸꓼ ꓗꓪ ꓙꓰ ꓢꓲ ꓠꓲ ꓠꓻ ꓢꓴ ꓒꓬꓽ ꓢꓴ ꓔꓯ ꓠꓻ ꓫꓬꓹ ꓒꓬꓽ ꓫꓬꓹ ꓖꓶˍ ꓡꓳ꓿ ꓖꓳ ꓟ ꓡꓰ ꓟꓽ ꓞꓲ ꓬꓲ ꓠꓬ ꓢꓳ ꓫꓵꓽ ꓙꓲ ꓠꓲꓹ ꓔꓯ ꓥ ꓟꓲ ꓒꓵꓽˍ ꓡꓳ꓿ ꓔꓯ ꓥꓳꓽ ꓐꓯ ꓠꓬ ꓢ-ꓟ-ꓡꓲ ꓤ ꓟꓶ ꓤ ꓐꓰ ꓫꓸ ꓕꓱˍ ꓟ꓾ ꓘꓶꓻ-ꓠ ꓘꓹ ꓗꓪ ꓟ ꓤ ꓟꓶ ꓤ ꓐꓰ ꓫꓸ ꓕꓱˍ ꓟ꓾ ꓟꓯꓼ ꓔꓯ ꓦ ꓣꓳ ꓙꓲꓽ ꓢꓴ ꓔꓯ ꓫꓸ ꓕꓱˍ ꓟ꓾ ꓟꓯꓼ ꓔꓯ ꓦ ꓣꓳ ꓙꓲꓽ ꓢꓴ ꓙꓲ ꓠꓲꓹ ꓔꓯ ꓒꓵꓽ ꓗ ꓬꓰˍ ꓟ ꓟꓲ ꓓꓳꓽ ꓖꓶˍ ꓟ ꓕꓱ ꓡꓱ ꓫꓵꓽ ꓬꓲ ꓬꓰˍ ꓟ ꓔꓯ ꓡꓳꓸ ꓟꓳˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ-ꓢꓷ-ꓡꓰ-ꓡ ꓞꓳ ꓡꓲꓽ ꓒꓲꓼ ꓔꓯꓹ ꓓꓰꓽ ꓟꓽ ꓞꓲ ꓙꓲ ꓠꓲꓹ ꓔꓯꓹ ꓓꓰꓽ ꓟꓽ ꓞꓲ ꓬꓲ ꓠꓬ ꓐꓶꓽ ꓞꓳ ꓡꓲꓽ ꓒꓲꓼ ꓔꓯꓹ ꓥ ꓟꓲ ꓙꓲ ꓠꓲꓹ ꓔꓯꓹ ꓥ ꓟꓲ ꓒꓵꓽˍ ꓟ ꓔꓯ ꓡꓳꓸ ꓟꓳˍ ꓡꓳ꓿ ꓖꓳ ꓟ ꓡꓰ ꓐꓰ ꓕꓲ ꓡꓰ ꓲ-ꓘ-ꓠꓯ-ꓫꓲ ꓐꓯˍ ꓟ ꓪꓴ-ꓢ ꓠꓬ ꓟꓲ ꓠꓯ ꓞꓳ ꓤ ꓛꓱꓼ ꓡ ꓟ ꓡꓰ ꓐꓰ ꓕꓲ ꓡꓰ ꓪꓴ-ꓢ ꓐꓯ ꓘꓶꓽ ꓥ ꓟꓲ ꓢꓲ ꓒꓽ ꓬꓰ-ꓢꓴ ꓬꓲ-ꓢꓷ-ꓡꓰ-ꓡ ꓞꓳ ꓒꓬꓱꓼ ꓡ ꓟ ꓡꓰ ꓐꓰ ꓕꓲ ꓡꓰ ꓠꓲꓸ ꓐꓯꓼ ꓞꓳ ꓫꓵꓽ ꓠꓯꓸꓼ ꓗꓪ ꓥ ꓟꓲ ꓖꓳ ꓗꓪ ꓔꓬ ꓟ ꓞꓳ ꓫꓵꓽ ꓒꓬꓱꓼ ꓠꓬꓲ ꓥ꓿ ꓪꓴ-ꓢ ꓐꓯ ꓘꓶꓽ ꓠꓬ ꓖꓳ ꓗꓪ ꓔꓬ ꓟ ꓞꓳ ꓫꓵꓽ ꓒꓬꓱꓼ ꓠꓬꓲ ꓥ꓿ ꓔꓯ ꓥꓳꓽ ꓐꓯ ꓠꓬ ꓣꓳꓽ ꓡꓲ ꓢꓴ ꓠꓯꓸꓼ ꓗꓪ ꓛꓲ ꓡ ꓠꓬ ꓢꓲ ꓒꓽ ꓬꓰ-ꓢꓴ ꓠꓬ ꓡꓲ ꓢꓴ ꓒꓬꓱꓼ ꓠꓬꓲ ꓥ ꓐꓯˍ ꓟ ꓬꓲ ꓟꓸ ꓟꓲꓽ ꓥ ꓡꓳ꓿ ꓢꓲ ꓒꓽ ꓬꓰ-ꓢꓴ ꓮꓽ ꓓꓲꓽ ꓟꓽ ꓞꓲ ꓝꓲ ꓓꓴ ꓐꓴ ꓥ ꓟꓲ ꓕꓱ ꓡꓱ ꓬꓰ ꓦꓲ ꓟ ꓔꓯ ꓡꓳꓸ ꓟꓳˍ ꓡꓳ꓿ ꓔꓯ ꓥꓳꓽ ꓐꓯ ꓠꓬ ꓝꓲ ꓓꓴ ꓒꓳ-ꓡꓳ ꓠꓬ ꓕꓱ ꓡꓱ ꓫꓵꓽ ꓬꓰ ꓫꓵꓽ ꓮꓽ ꓟꓬꓹ ꓙꓳ ꓐꓷ꓿ ꓢꓳ ꓫꓵꓽ ꓠꓯꓸꓼ ꓗꓪ ꓙꓲˍ ꓠꓬ ꓢꓳ ꓫꓵꓽ ꓡꓰ ꓐꓰ ꓬꓲ ꓔꓬ ꓢꓲ ꓠꓲ ꓢꓳ ꓫꓵꓽ ꓔꓯ ꓘꓴ ꓢꓳ ꓠꓯꓸꓼ ꓗꓪ ꓓꓵꓽ ꓪ ꓠꓹ ꓟ ꓪꓴ-ꓢ ꓔꓯ ꓘꓳ ꓣꓴ ꓪ ꓠꓹ ꓟ ꓬꓲ ꓬꓰ ꓫꓵꓽ ꓮꓽ ꓘꓶꓸ ꓙꓳ ꓐꓷ꓿ ꓔꓯ ꓖꓳ ꓐꓯ ꓠꓬ ꓬ-ꓕꓲ-ꓠ ꓡꓳ ꓒꓱ ꓗꓪ ꓙꓲˍ ꓠꓬ ꓬ-ꓕꓲ-ꓠ ꓢꓴ ꓮꓽ ꓙꓵ ꓔꓯ ꓢꓲ ꓒꓽ ꓬꓰ-ꓢꓴ ꓔꓯ ꓙꓵꓻ ꓠꓹ ꓟ ꓐꓱ ꓶ ꓬꓲ ꓠꓬ ꓖꓳ ꓗꓪ ꓬꓲ ꓪꓽ ꓙꓵꓻ ꓠꓲꓹ ꓔꓯ ꓥ ꓟꓲ ꓒꓵꓽ ꓗꓹ ꓬꓰ ꓟꓲ ꓓꓳꓽ ꓗꓷ꓿ ꓖꓳ ꓟ ꓡꓰ ꓟꓽ ꓞꓲ ꓖꓳ ꓗꓪ ꓬꓲ ꓪꓽ ꓙꓵꓻ ꓔꓬ ꓟ ꓠꓯꓸꓼ ꓗꓪ ꓬꓲ ꓪꓽ ꓪꓽ ꓘꓴˍ ꓟ ꓡꓰ ꓐꓰ ꓘꓴ ꓢꓲ ꓠꓲ ꓬꓲ ꓪꓽ ꓠꓲꓽ ꓤ ꓠꓯꓸꓼ ꓗꓪ ꓕꓲ ꓞꓲꓼ ꓕꓲ ꓑ ꓟ ꓪꓴ-ꓢ ꓔꓯ ꓕꓱ ꓡꓱ ꓗꓷ ꓦꓲ ꓢꓲ ꓠꓲ ꓪꓽ ꓘꓴ ꓠꓹ ꓟ ꓐꓱ ꓶ ꓕꓱ ꓡꓱ ꓙꓽ ꓗꓷ ꓔ ꓐꓷ꓿ ꓖꓳ ꓟ ꓡꓰ ꓟꓽ ꓞꓲ ꓝꓲ ꓓꓴ ꓐꓴ ꓠꓬ ꓬꓲ-ꓢꓷ-ꓡꓰ-ꓡ ꓞꓳ ꓐꓴ ꓛꓳˍ ꓟ ꓶˍ ꓟ ꓗ ꓫꓵ ꓔꓯ ꓛꓬ ꓦꓲ ꓢꓲ ꓶˍ ꓟ ꓗ ꓫꓵ ꓶꓻ ꓟꓽ ꓛꓲ ꓠ ꓕꓱ ꓡꓱ ꓫꓵꓽ ꓬꓰ ꓦꓲ ꓐꓷ꓿ ꓖꓳ ꓟ ꓠꓬ ꓮꓸ ꓫꓵ ꓔꓯ ꓐꓯ ꓠꓲꓹ ꓫꓵˍ ꓥ ꓐꓯ ꓠꓬ ꓐꓶꓽ ꓞꓳ ꓐꓴ ꓡꓲꓽ ꓒꓲꓼ ꓐꓰ ꓙꓲ ꓠꓲꓹ ꓔꓯ ꓒꓵꓽ ꓗ ꓬꓰˍ ꓟ ꓥ ꓡꓳ꓿ ꓮ ꓡꓲꓳ ꓐꓯ ꓠꓬ ꓣꓳꓽ ꓠꓬ ꓢꓲ ꓒꓽ ꓬꓰ-ꓢꓴ ꓖꓳ ꓓꓱ ꓔꓲ ꓔ ꓟ ꓡꓰ ꓐꓰ ꓣꓳꓽ ꓔꓲ ꓠ ꓗꓹ ꓡꓳ꓿ ꓢꓲ ꓒꓽ ꓬꓰ-ꓢꓴ ꓶˍ ꓟ ꓗ ꓫꓵ ꓬꓰ ꓦꓲ ꓟ ꓐꓴ ꓓꓴ ꓠꓲ ꓣꓳꓽ ꓬꓰ ꓠ ꓗꓹ ꓡꓳ꓿ ꓖꓳ ꓡꓱ ꓥ ꓟꓲ ꓣꓳꓽ ꓔꓯ ꓶˍ ꓟ ꓗ ꓫꓵ ꓬꓰ ꓟꓽ ꓛꓲ꓿ ꓮ ꓡꓲꓳ ꓐꓯ ꓠꓬ ꓣꓳꓽ ꓡꓲꓽ ꓒꓲꓼ ꓔꓯ ꓒꓵꓽˍ ꓟ ꓪꓴꓸ ꓠꓬꓲ ꓠꓲ ꓬꓰ ꓟꓽ ꓛꓲ ꓠ ꓕꓱ ꓡꓱ ꓬꓰ ꓦꓲ ꓫꓵꓽ ꓥ ꓐꓷ ꓥ꓿ ꓖꓳ ꓟ ꓡꓰ ꓐꓰ ꓕꓲ ꓡꓰ ꓠꓬꓲꓸ ꓠꓬꓲ ꓟꓲ ꓠꓯ ꓗꓪ ꓙꓲ ꓠꓲꓹ ꓮꓽ ꓟꓬꓹ ꓠꓬ ꓕꓲ ꓡꓱ ꓫꓵꓽ ꓬꓰˍ ꓐꓷ ꓥ꓿ ꓔꓯ ꓥꓳꓽ ꓐꓯ ꓠꓬ ꓣꓳ-ꓟ ꓡ ꓞꓳ ꓐꓴ ꓠꓬ ꓬꓲ ꓪꓽ ꓙꓲ-ꓢꓴ ꓢꓲ ꓤ ꓒꓬꓱꓼ ꓡ ꓠꓬ ꓬꓲ ꓪꓽ ꓡꓲꓽ ꓒꓲꓼ ꓐꓰ ꓙꓲ ꓠꓲꓹ ꓮꓽ ꓟꓬꓹ ꓔꓯ ꓙꓲ-ꓢꓴ ꓢꓲ ꓤ ꓐꓴ ꓙꓲ ꓠꓲꓹ ꓒꓬꓱꓼ ꓡ ꓠ ꓬꓰ ꓦꓲ ꓐꓷ꓿ ꓔꓯ ꓥꓳꓽ ꓐꓯ ꓠꓬ ꓣꓳ ꓬꓰ-ꓢꓴ ꓦꓵꓻ ꓑꓰꓽ ꓬꓰˍ ꓟ ꓖꓳ ꓟ ꓠꓬ ꓣꓳ-ꓟ ꓞꓳ ꓤ ꓐꓴ ꓟꓶꓽ ꓟꓲ ꓔꓯ ꓪꓴꓸ ꓓꓵ ꓕꓵꓼˍ ꓟ ꓑꓮꓲ ꓦꓬꓼ ꓠꓬꓲ ꓔꓯ ꓢꓲ ꓒꓽ ꓬꓰ-ꓢꓴ ꓦꓵꓻ ꓑꓰꓽ ꓕꓱ ꓡꓱ ꓬꓰ ꓦꓲ ꓟ ꓥ ꓡꓳ꓿ ꓖꓳ ꓟ ꓡꓰ ꓟꓽ ꓞꓲ ꓪꓽ ꓘꓴˍ ꓟ ꓠꓯꓸꓼ ꓗꓪ ꓜꓱꓽˍ ꓟ ꓜꓱꓽ ꓫꓵꓽ ꓜꓱꓽ ꓟꓶꓸ ꓮꓽ ꓟꓬ ꓔꓯ ꓥ ꓟꓲ ꓬꓲ ꓪꓽ ꓡꓲꓽ ꓒꓲꓼ ꓡꓰ ꓐꓰ ꓕꓲ ꓡꓰ ꓬꓰ ꓦꓲ ꓟ ꓥ ꓐꓷ꓿ ꓠꓬꓲꓸ ꓠꓬꓲ ꓣꓳꓽ ꓡꓳꓽ ꓟꓲꓽ ꓟꓵꓽ ꓗꓪ ꓛꓳꓽ ꓠꓬꓲ ꓡꓯ ꓡꓳꓽ ꓟꓲꓽ ꓡꓲꓽ ꓒꓲꓼ ꓐꓰ ꓐꓳꓸ-ꓓ ꓙꓲ ꓠꓲꓹ ꓡꓲꓽ ꓒꓲꓼ ꓠꓬ ꓕꓲ ꓟ ꓡꓰ ꓗꓷ ꓡꓰ ꓠ ꓕꓱ ꓡꓰ ꓗꓷ ꓡꓰ ꓐꓷ꓿ ꓖꓳ ꓟ ꓔꓯ ꓠꓬ ꓓꓯ-ꓡ-ꓪꓰ ꓗ ꓛꓲ ꓐꓯˍ ꓟ ꓥ ꓡꓳ꓿ ꓙꓲ ꓠꓲꓹ ꓐꓰ ꓡꓲꓽ ꓒꓲꓼ ꓕꓲ ꓟ ꓗꓷ ꓡꓰ ꓠ꓾ ꓙꓲ ꓠꓲꓹ ꓐꓰ ꓡꓲꓽ ꓒꓲꓼ ꓕꓲ ꓟ ꓗꓷ ꓡꓰ ꓕꓽ ꓢꓲ ꓠꓲ ꓣꓳꓽ ꓙꓲ ꓠꓲꓹ ꓕꓲ ꓟ ꓡꓰ ꓐꓰ ꓕꓱ ꓡꓰ ꓗ ꓡꓳ ꓫꓵꓽ ꓥ꓿ ꓙꓲ ꓠꓲꓹ ꓠꓯꓸꓼ ꓗꓪ ꓡꓲꓽ ꓒꓲꓼ ꓟꓽ ꓐ꓾ ꓡꓲꓽ ꓒꓲꓼ ꓠꓯꓸꓼ ꓗꓪ ꓙꓲ ꓠꓲꓹ ꓟꓽ ꓐ ꓠꓬ ꓣꓳꓽ ꓙꓲ ꓠꓲꓹ ꓟꓽ ꓗ ꓡ꓿ ꓕꓱ ꓟ ꓠꓬ ꓢꓳ ꓙꓲ ꓠꓲꓹ ꓔꓯ ꓣꓳꓽ ꓙꓲ ꓔꓬ ꓟ ꓡꓰ ꓐꓰ ꓗ ꓡ ꓓꓴ ꓥꓳ꓿ ꓖꓳ ꓟ ꓪꓴꓸ ꓠꓬꓲ ꓠꓲ ꓠꓬꓲꓸ ꓠꓬꓲ ꓣꓳꓽ ꓙꓲ-ꓢꓴ ꓢꓲ ꓤ ꓐꓴ ꓔꓯ ꓡꓳꓽ ꓟꓲꓽ ꓡꓰ ꓐꓯˍ ꓟ ꓠꓬ ꓮ ꓡꓲ ꓐꓯˍ ꓥ ꓐꓯˍ ꓠꓬ ꓕꓱ ꓟ ꓠꓬ ꓳ-ꓣꓳ-ꓑ ꓟꓵꓽ ꓗꓪ ꓚꓳ ꓡ ꓟ ꓙꓲ ꓠꓲꓹ ꓥ ꓡꓳ ꓐꓰ ꓕꓱ ꓡꓰ ꓐꓯˍ ꓡꓳ꓿ ꓚꓵ ꓚ ꓐꓯˍ ꓠꓬ ꓣꓳꓽ ꓙꓲ-ꓢꓴ ꓢꓲ ꓤ ꓣꓳꓽ ꓙꓲ ꓔꓬ ꓟ ꓙꓲ ꓠꓲꓹ ꓕꓱ ꓟ ꓕꓱ ꓟ ꓠꓬ ꓮꓽ-ꓫꓸ ꓟꓵꓽ ꓗꓪ ꓚꓳ ꓠꓲ ꓙꓲ ꓠꓲꓹ ꓥ ꓡꓳ꓿ ꓮ ꓡꓲ ꓔ ꓠꓲ ꓕꓱ ꓡꓰ ꓔ ꓥ ꓐꓯˍ ꓠꓬ ꓣꓳꓽ ꓜꓱꓽ ꓔꓬ ꓟ ꓥ ꓔ ꓑꓳꓸ ꓠꓬ ꓳ-ꓣꓳ-ꓑ ꓗꓪ ꓜꓱꓽˍ ꓟ ꓡꓲꓽ ꓒꓲꓼ ꓡꓰ ꓐꓰ ꓕꓲ ꓡꓰ ꓜꓱꓽ ꓔꓬ ꓟ ꓪꓴꓸ ꓠꓬꓲ ꓠꓲ ꓥ ꓡꓳ꓿ ꓠꓬꓲꓸ ꓠꓬꓲ ꓙꓲ ꓠꓲꓹ ꓕꓱ ꓟ ꓠꓬ ꓣꓳꓽ ꓙꓲ ꓠꓲꓹ ꓗꓷ ꓠꓬꓲ ꓔ ꓥ꓿ ꓮ ꓡꓲ ꓔ ꓠꓲ ꓕꓱ ꓡꓰ ꓐꓯˍ ꓥ꓿ ꓮꓽ ꓢꓳ ꓑ ꓣꓳꓽ ꓐꓯ ꓡꓳ ꓬꓰˍ ꓟ ꓡꓰ ꓐꓰ ꓕꓲ ꓡꓰ ꓥ ꓪ꓿ ꓣꓳꓽ ꓡꓲ ꓢꓴ ꓫꓵꓽ ꓐꓴ ꓠꓬ ꓫꓪ ꓑꓸ ꓑꓸ ꓔꓯ ꓕꓲ ꓠꓬꓲ ꓡꓰ ꓕꓲ ꓠꓬꓲ ꓜꓽ ꓢꓷꓸ ꓔꓬ ꓢꓴ ꓟꓽ ꓥ꓿ ꓜꓽ ꓜꓽ ꓢꓷꓸ ꓔꓬ ꓢꓴ ꓥ ꓡꓳ꓿ ꓕꓲ ꓠꓬꓲ ꓡꓰ ꓕꓲ ꓠꓬꓲ ꓫꓪ ꓑꓸ ꓑꓸ ꓜꓽ ꓢꓷꓸ ꓔꓬ ꓞꓲ ꓡ ꓥꓳ ꓐꓯˍ ꓠꓬ ꓠꓴ ꓠꓲꓹ ꓟ ꓢ ꓓꓴ ꓥ ꓗꓸ ꓛꓲ ꓡ ꓓꓴ ꓥ ꓗꓸ ꓛꓲ ꓡ ꓓꓴ ꓟꓽ ꓥ꓿ ꓜꓽ ꓜꓽ ꓪ ꓕꓯꓽ ꓢꓷꓸ ꓗꓸ ꓛꓲ ꓥ꓿ ꓙꓲ ꓠꓲꓹ ꓥ ꓟꓲ ꓖꓳ ꓟ ꓡꓰ ꓐꓰ ꓕꓲ ꓡꓰ ꓥ ꓡꓳ꓿ ꓠꓴ ꓠꓬ ꓫꓪ ꓑꓸ ꓑꓸ ꓜꓽˍ ꓟ ꓡꓰ ꓐꓰ ꓟꓽ ꓗꓷ ꓡꓰ ꓠ꓾ ꓜꓽ ꓜꓽˍ ꓟ ꓡꓰ ꓐꓰ ꓗꓷ ꓡꓰ ꓠ꓾ ꓙꓲ ꓠꓲꓹ ꓕꓱ ꓟ ꓠꓬ ꓠꓴ ꓡꓲꓽ ꓒꓲꓼ ꓠꓯꓸꓼ ꓗꓪ ꓛꓱꓽ ꓟꓳꓻ ꓠ ꓗꓹ ꓡꓳ꓿ ꓢꓲ ꓒꓽ ꓬꓰ-ꓢꓴ ꓬꓲ-ꓢꓷ-ꓡꓰ ꓡ ꓞꓳ ꓠꓯꓸꓼ ꓗꓪ ꓛꓱꓽ ꓟꓳꓻ ꓡ ꓟ ꓡꓰ ꓐꓰ ꓕꓲ ꓡꓰ ꓪꓴ-ꓢ ꓐꓯ ꓘꓶꓽ ꓠꓬ ꓣꓳꓽ ꓡꓲ ꓢꓴ ꓡꓲꓽ ꓒꓲꓼ ꓠꓯꓸꓼ ꓗꓪ ꓛꓱꓽ ꓟꓳꓻ ꓠ ꓗꓹ ꓡꓳ꓿ ꓖꓳ ꓕꓯꓽ ꓢꓲ ꓠꓲ ꓕꓱ ꓟ ꓙꓲ ꓠꓲꓹ ꓠꓬ ꓣꓳꓽ ꓡꓲ ꓢꓴ ꓙꓲ ꓠꓲꓹ ꓣꓳꓽ ꓡꓲ ꓢꓴ ꓡꓲꓽ ꓒꓲꓼ ꓡꓰ ꓐꓰ ꓗ ꓡ ꓓꓴ ꓥꓳ꓿ ꓣꓳꓽ ꓢꓳ ꓦꓲ ꓗꓪ ꓔꓬ ꓠꓬ ꓮꓽ ꓘꓶꓸ ꓗꓸ ꓟꓽ ꓘꓳꓽ ꓪ ꓡꓰ ꓐꓰ ꓮꓽ ꓘꓶꓸ ꓟꓽ ꓢ ꓪ ꓡꓰ ꓐꓰ ꓠꓴ ꓔꓳꓹ ꓜꓳꓽ ꓡ ꓓꓴ ꓥꓳ꓿ ꓖꓳ ꓡꓱ ꓥ ꓟꓲ ꓣꓳꓽ ꓦꓲ ꓗꓪ ꓔꓬ ꓠꓬ ꓦꓲ ꓘꓴꓽ ꓗꓪ ꓛꓲ ꓡ ꓟ ꓡꓰ ꓐꓰ ꓮꓽ ꓘꓶꓸ ꓠꓲꓹ ꓟ ꓢ ꓓꓴ ꓙꓳ ꓠꓲꓹ ꓫꓵˍ ꓟ ꓡꓰ ꓐꓰ ꓬꓲꓻ ꓪ ꓓ ꓥ꓿ ꓖꓳ ꓟ ꓠꓬ ꓣꓳꓽ ꓦꓲ ꓗꓪ ꓔꓬ ꓟ ꓪꓴꓸ ꓠꓬꓲ ꓠꓲ ꓥ ꓡꓳ꓿ ꓖꓳ ꓟ ꓡꓰ ꓐꓰ ꓕꓲ ꓡꓰ ꓙꓲ ꓠꓲꓹ ꓕꓱ ꓟ ꓠꓬ ꓣꓳꓽ ꓡꓲꓽ ꓒꓲꓼ ꓠꓯꓸꓼ ꓗꓪ ꓗ ꓡꓰ ꓣꓳꓽ ꓦꓲ ꓠꓯꓸꓼ ꓗꓪ ꓗ ꓡꓰ ꓕꓯꓽ ꓢꓲ ꓠꓲ ꓣꓳꓽ ꓙꓲ ꓠꓲꓹ ꓗ ꓡꓰ ꓢꓲ ꓠꓲ ꓢꓳ ꓦꓲ ꓗꓪ ꓔꓬ ꓪ ꓡꓰ ꓟꓽ ꓗꓷ ꓡꓰ ꓣꓳꓽ ꓦꓲ ꓗꓪ ꓔꓬ ꓪ ꓡꓰ ꓗꓷ ꓡꓰ ꓓꓴ ꓥꓳ꓿ ꓕꓱ ꓟ ꓠꓬ ꓠꓬꓲꓸ ꓠꓬꓲ ꓡꓲꓽ ꓒꓲꓼ ꓐꓰ ꓫꓸ ꓕꓱ ꓡꓲꓽ ꓧꓳꓽ ꓠꓹ ꓟ ꓐꓯˍ ꓟ ꓠꓬ ꓕꓱ ꓟ ꓔꓯ ꓐꓯ ꓠꓲꓹ ꓫꓵˍ ꓟ ꓥ ꓡꓳ꓿